ꓮꓸ ꓛꓲ ꓢꓶ ꓧꓪ ꓧꓪ ꓪꓴꓸ ꓓꓵ ꓐꓴ ꓶ ꓙ ꓟꓳ ꓠꓽ ꓔ ꓟ ꓞꓲ ꓫꓵꓽ ꓔꓯ ꓐꓰ ꓟ ꓖꓶ ꓡ ꓥꓳ꓿ ꓪꓴꓸ ꓓꓵ ꓠꓬ ꓢꓲ ꓘꓴ ꓗꓪ ꓚꓪ ꓟ ꓢꓲ ꓔꓯ ꓢꓲ ꓫꓬ ꓡꓲ ꓠꓹ ꓟ ꓬꓲ ꓖꓶ ꓢꓲ ꓤ ꓫꓵ ꓤ ꓙꓲ ꓗꓪ ꓐꓰ ꓪꓲ-ꓔ-ꓟꓲ ꓔ ꓕꓴ ꓢꓰꓼ ꓔꓯ ꓣꓳ ꓢꓲ ꓗꓳꓸ ꓓꓴ ꓗꓪ ꓣꓱꓽ ꓬꓰ ꓟ ꓢꓰꓼ ꓔꓯ ꓬꓲ ꓙ ꓟ ꓥꓳ꓿ ꓗꓳꓸ ꓓꓴ ꓗꓪ ꓟ ꓣꓱꓽ ꓬꓰ ꓟ ꓔꓯ ꓥ ꓟꓲ ꓣꓳ ꓖꓶ ꓟ ꓥꓳ꓿ ꓗꓳ ꓟ ꓐꓶ ꓓꓴ ꓪꓴꓸ ꓓꓵ ꓠꓬ ꓣꓳ ꓗꓳꓸ ꓓꓴ ꓐꓱ ꓶ ꓮꓽ ꓘꓶꓸ ꓣꓱꓽ ꓬꓰ ꓟ ꓥ ꓡꓳ꓿ ꓪꓴꓸ ꓓꓵ ꓐꓱ ꓶ ꓣꓳ ꓙ ꓟꓳ ꓠꓽ ꓔ ꓟ ꓞꓲ ꓫꓵꓽ ꓠꓬ ꓕꓲ ꓫꓵꓽ ꓠꓬ ꓬꓲ ꓙꓰ ꓡꓳꓼ ꓠꓹ ꓟ ꓓꓪ ꓟ ꓣꓳ ꓗꓳꓸ ꓓꓴ ꓗꓪ ꓬꓲ ꓙꓰ ꓡꓳꓼ ꓕꓲ ꓢꓲ ꓣꓳ ꓗꓳꓸ ꓓꓴ ꓘꓴꓽ ꓗꓪ ꓙꓳ ꓟ ꓮꓽ ꓙꓵ ꓠꓬ ꓟꓬꓱꓽ ꓬꓰ ꓘꓪ ꓟ ꓥꓳ꓿ ꓬꓲ ꓙꓰ ꓠꓬ ꓗꓳꓸ ꓓꓴ ꓘꓴꓽ ꓗꓪ ꓙꓳ ꓟ ꓟꓽ ꓙ ꓟ ꓔꓯ ꓥ ꓟꓲ ꓣꓳ ꓖꓶ ꓟ ꓡꓰ ꓟꓽ ꓞꓲ ꓪꓴꓸ ꓓꓵ ꓗꓪ ꓡꓳꓸ ꓓꓵ ꓟꓽ ꓙꓳ ꓠꓹ ꓟ ꓐꓱ ꓥ ꓟꓲ ꓬꓲ ꓙ ꓟ ꓥꓳ꓿ ꓗꓳ ꓡꓱ ꓥ ꓟꓲ ꓬꓲ ꓙꓰ ꓔꓯ ꓣꓳ ꓣꓱꓽ ꓬꓰ ꓟ ꓕꓲ ꓢ ꓮꓽ ꓠꓬꓹ ꓓꓳ ꓠꓹ ꓟ ꓔ ꓡꓳ꓿ ꓕꓲ ꓠꓬꓲ ꓗꓪ ꓬꓲ ꓙꓰ 2 ꓡꓲ ꓔ ꓛꓲ ꓓꓳ ꓕꓯ ꓠꓬꓲ ꓠꓬꓲ ꓙ ꓟ ꓥꓳ꓿ ꓠꓬꓲ ꓠꓬ ꓠꓯꓸ ꓞꓲ ꓔꓯ ꓐꓰ ꓔ ꓟ ꓡꓰ ꓐꓰ ꓟꓽ ꓓꓳ ꓟ ꓣꓳ ꓠꓹ ꓕꓯ ꓥ ꓟꓲ ꓔꓯ ꓫꓵꓽ ꓫꓵꓽ ꓗ ꓕꓯ ꓥ ꓟꓲ ꓠꓬꓲ ꓞꓲ ꓔꓯ ꓣꓳ ꓚꓲ ꓛꓬ ꓓꓳ ꓟ ꓗꓪ ꓐꓰ ꓪꓴꓸ ꓓꓵ ꓔꓯ ꓐꓬ ꓡꓰ ꓓꓴ ꓙꓱ ꓗꓪ ꓐꓰ ꓕꓲ ꓫꓵꓽ ꓥ ꓡꓳ꓿ ꓪꓴꓽ ꓟꓽ ꓑꓶꓸ ꓓꓴ ꓣꓳ ꓔꓯ ꓫꓵꓽ ꓫꓵꓽ ꓗꓷ ꓢꓲ ꓠꓯꓸ ꓞꓲ ꓓꓳ ꓠꓹ ꓔ ꓕꓯ ꓣꓳ ꓚꓲ ꓛꓬ ꓗꓪ ꓐꓰ ꓟꓽ ꓥ ꓠꓯꓸ ꓞꓲ ꓟꓸ ꓒ ꓪꓴꓸ ꓡꓰ ꓐꓯ ꓟ ꓡꓰ ꓐꓰ ꓛꓳ ꓢꓲ ꓓꓳ ꓠꓹ ꓔ ꓡꓳ꓿ ꓢ ꓠꓬ ꓢꓳ-ꓓꓲ-ꓬꓰ ꓮꓽ ꓘꓶꓸ ꓐꓹ ꓟ ꓤ ꓫꓵꓽ ꓔꓯ ꓤ ꓟ ꓢꓳ-ꓓꓲ-ꓬꓰ ꓐꓹ ꓟ ꓤ ꓫꓵꓽ ꓔꓯ ꓮꓽ ꓟꓬꓹ ꓤ ꓕꓯ ꓣꓳ ꓗꓳꓸ ꓓꓴ ꓗꓪ ꓢꓳ-ꓓꓲ-ꓬꓰ ꓢꓯꓼ ꓮꓽ ꓟꓬꓹ ꓟꓬꓽ ꓡ ꓢꓲ ꓪꓴꓸ ꓓꓵ ꓡꓰ ꓢꓲ ꓫꓬ ꓖꓶ ꓟ ꓢꓯꓼ ꓟꓽ ꓙꓳ ꓢꓲ ꓪꓴꓸ ꓓꓵ ꓔꓯ ꓥ ꓟꓲ ꓐꓬ ꓡꓰ ꓓꓴ ꓕꓱ ꓡꓱ ꓗꓹ ꓟ ꓥꓳ꓿ ꓡꓲ ꓠꓬ ꓢꓲ ꓔꓯ ꓥ ꓟꓲ ꓟꓽ ꓚ ꓔ ꓟ ꓢꓲ ꓚ ꓔ ꓟ ꓔꓯ ꓥ ꓟꓲ ꓣꓳ ꓮ ꓕꓯ ꓥ ꓟꓲ ꓬꓲ ꓗꓷ ꓠꓹ ꓔ ꓟ ꓥꓳ꓿ ꓢꓲ ꓟꓬꓹ ꓐꓯ ꓟ ꓠꓬ ꓣꓳ ꓢꓲ ꓘꓴ ꓗꓪ ꓢꓲ ꓙꓳ ꓗꓪ ꓔꓯ ꓫꓵꓽ ꓫꓵꓽ ꓗꓷ ꓟ ꓡꓰ ꓐꓰ ꓢꓲ ꓓꓯ ꓟ ꓠꓽ ꓫꓵꓽ ꓒꓬꓱꓼ ꓡ ꓕꓯ ꓥ ꓟꓲ ꓔꓱꓹ ꓡꓱ ꓚꓳ ꓥ ꓟꓲ ꓣꓳ ꓡ ꓟ ꓥꓳ꓿ ꓖꓳ ꓕꓯ ꓢꓲ ꓘꓴ ꓗꓪ ꓗꓳ ꓡꓱ ꓕꓱ ꓐꓰ ꓟꓽ ꓙ ꓟ ꓕꓱ ꓡꓱ ꓟꓬꓽ ꓡ ꓢꓲ ꓕꓱ ꓟ ꓔꓯ ꓪꓴꓽ ꓓꓰ ꓠꓬ ꓢꓲ ꓫꓬ ꓡꓲ ꓠꓹ ꓟ ꓢꓯꓼ ꓟꓽ ꓙꓳ ꓡ ꓟ ꓥꓳ꓿ ꓠꓲꓹ ꓟ ꓢꓲ ꓙꓳ ꓗꓪ ꓔꓲ ꓫꓵꓽ ꓫꓵꓽ ꓗꓷ ꓕꓯ ꓪꓴꓽ ꓓꓰ ꓔꓲ ꓫꓴ ꓠꓬ ꓣꓱꓽ ꓬꓰ ꓟ ꓢꓯꓼ ꓔꓯ ꓟꓽ ꓣꓴ ꓗꓷ ꓟ ꓐꓶ ꓓꓴ ꓪꓴꓽ ꓓꓰ ꓔꓯ ꓐꓬ ꓡꓰ ꓢꓲ ꓟ ꓥꓳ꓿ ꓥꓪ ꓠꓬ ꓣꓳ ꓙꓲ ꓫꓵꓽ ꓫꓵꓽ ꓡꓲ ꓔ ꓟ ꓔꓯ ꓮ ꓟꓶ ꓟꓶ ꓜꓲꓽ ꓟ ꓛꓳꓽ ꓠꓬ ꓣꓳ ꓛꓲ ꓟ ꓐꓰ ꓟꓳꓼ ꓔꓯ ꓮꓽ ꓟꓬ ꓤ ꓟ ꓢꓴ ꓓꓰ ꓮꓽ ꓟꓬꓹ ꓟ ꓤ ꓫꓵꓽ ꓔꓯ ꓤ ꓖꓶ ꓕꓯ ꓪꓴꓽ ꓓꓰ ꓔꓯ ꓐꓬ ꓡꓰ ꓝꓲˍ ꓟ ꓡꓰ ꓐꓰ ꓛꓵꓸˍ ꓟ ꓤ ꓫꓵꓽ ꓔꓯ ꓤ ꓕꓯ ꓥ ꓟꓲ ꓕꓱ ꓡꓱ ꓗꓷ ꓡꓰˍ ꓟ ꓥꓳ꓿ ꓫꓵꓽ ꓠꓬ ꓛꓳ ꓒꓴˍ ꓐꓰ ꓬꓲꓻ ꓢꓲ ꓡꓲ ꓓꓳꓽˍ ꓟ ꓦꓰꓼ ꓗꓪ ꓢꓴ ꓔ ꓟ ꓧꓪꓽ ꓔꓯ ꓤ ꓟ ꓗꓪ ꓢꓴ ꓔ ꓟ ꓧꓪꓽ ꓠꓬ ꓮꓲ-ꓣꓳ ꓢꓰꓼ ꓐꓰ ꓑꓳ-ꯇꓲ ꓢꓰꓼ ꓔꓯ ꓮꓽ ꓟꓬꓹ ꓖꓶˍ ꓟ ꓡꓰ ꓟꓽ ꓞꓲ ꓮ-ꓟꓳ-ꓠꓲ-ꓬ ꓐꓰ ꓠꓯ-ꓕꓳ-ꓙꓲ ꓢꓰꓼ ꓥ ꓟꓲ ꓐꓹ ꓟ ꓐꓶ ꓓꓴ ꓕꓲ ꓦꓰꓼ ꓡꓰ ꓕꓲ ꓦꓰꓼ ꓤ ꓕꓯ ꓪꓴꓽ ꓓꓰ ꓔꓯ ꓐꓬ ꓡꓰ ꓝꓲˍ ꓟ ꓥꓳ꓿ ꓗꓴ ꓠꓬ ꓮꓽ ꓘꓶꓸ ꓠꓬꓹ ꓢꓲ ꓟꓽ ꓡꓴˍ ꓟ ꓮꓽ ꓘꓶꓸ ꓠꓬꓹ ꓢꓴ ꓠꓬ ꓢꓲ ꓛꓳꓽ ꓠꓻ ꓫꓵꓽ ꓗꓷ ꓢ ꓠꓻ ꓫꓵꓽ ꓐꓰ ꓠꓲꓹ ꓟ ꓠꓻ ꓫꓵꓽ ꓗꓷ ꓡꓰ ꓝꓲˍ ꓟ ꓥꓳ꓿ ꓕꓲ ꓠꓬꓲ ꓗꓪ ꓦꓰꓼ ꓙꓵꓹ ꓕꓲ ꓢ ꓠꓬꓹ ꓢꓴ ꓠꓬ ꓠꓱꓸ ꓐꓰ ꓕꓲ ꓢ ꓪꓴꓽ ꓓꓰ ꓠꓻ ꓫꓵꓽ ꓒꓬꓱꓼ ꓡ ꓓꓴ 30% ꓛꓲ ꓟꓬꓽˍ ꓟ ꓥꓳ꓿ ꓞꓲ ꓠꓬ ꓟꓶꓽ ꓘꓶꓽ ꓕꓯ ꓮꓽ ꓛꓲ ꓐꓰ ꓟꓽ ꓟꓶˍ ꓢꓴ ꓟꓶꓽ ꓘꓶꓽ ꓗꓪ ꓮꓽ ꓛꓲ ꓐꓰ ꓟꓶꓽ ꓕꓲ ꓢꓲ ꓠꓱꓸ ꓐꓰ ꓕꓲ ꓦꓰꓼ ꓗꓪ ꓐꓱ ꓶ ꓖꓳ ꓓꓱ ꓠꓬ ꓢꓰꓼ ꓙꓳˍ ꓟ ꓥꓳ꓿ ꓬꓲꓻ ꓟꓶ ꓢꓰꓼ ꓟꓽ ꓡꓳꓼˍ ꓕꓯ ꓢꓲ ꓮꓽ ꓛꓲ ꓐꓰ ꓟꓽ ꓚꓳ ꓢꓲ ꓔꓱꓹ ꓒꓲꓸ ꓮ ꓥ ꓟꓲ ꓟꓬꓽ ꓡ ꓟ ꓥꓳ꓿ ꓖꓳ ꓕꓯ ꓪꓴꓽ ꓓꓰ ꓔꓯ ꓥ ꓟꓲ ꓐꓬ ꓡꓰ ꓝꓲˍ ꓟ ꓥꓳ꓿ ꓕꓱ ꓟ ꓠꓬ ꓪꓴꓽ ꓓꓰ ꓐꓱ ꓶ ꓙ ꓟꓳ ꓠ ꓔ ꓟ ꓞꓲ ꓫꓵꓽ ꓔꓯ ꓐꓰ ꓟꓸ ꓖꓶ ꓡ ꓟ ꓥꓳ꓿ ꓠ ꓠꓹ ꓘꓳ ꓣꓴ ꓢꓴ ꓮꓽ ꓙꓵ ꓔꓯ ꓮꓽ ꓘꓶꓸ ꓫ ꓟꓳ꓿